ᒪᒍᓕ Lancaster-ᓱᓄᑦ ᖃᐅᓯᐅᓕᖅᐸᑦ ᑕᐃᓐᓇ polar bear pass. ᐃᓄᒃᑎᑐᑦ ᐊᑕᖅᑯᑎᑕᐅᙱᓚᒪᐃ. ᐃᓄᒃᑎᑐᑦ ᐊᑕᖃᒻᒪᖃᖅᑰᙱᑦᑐᒪ. ᒪᒍᓕ Lancaster-ᓱᓄᑦ ᖃᐅᓯᐅᓕᖅᐸᑦ ᑕᐃᓐᓇ polar bear pass. ᐃᓄᒃᑎᑐᑦ ᐊᑕᖅᑯᑎᑕᐅᙱᓚᒪᐃ. ᐃᓄᒃᑎᑐᑦ ᐊᑕᖃᒻᒪᖃᖅᑰᙱᑦᑐᒪ. Okay. ᐅᓂᒃᑳᕆᓚᓐᓂᐊᒪᒍ. ᓄᑦᓱᒋᐊᖅᑐᑦ ᑖᒃᑯᐊ ᑭᓯᒪᐅᓕᑦᓴᐃᑦ ᓈᒻᒪᒋᐊᖅᑐᓕᖅᓱᒋᑦ ᐋᖅᑭᒋᐊᖅᑕᐅᖃᑦᑕᖅᑎᓪᓗᒋᑦ ᐊᐃᑉᐸᐅᕋ. ᓱᓐᓯᓴᐅᓄᓂ. ᐅᖃᕈᒪᔪᖅᐸᑦ ᑖᑦᓱᒪ ᒥᑦᓵᓄᑦ. ᐃᓄᕈᒪᔪᖅ. ᑕᐃᒃᑯᐊ ᑖᑦᓱᒪ ᓯᕗᓂᖓᓂ ᑲᑎᒪᐅᑎᕕᓃᑦ ᓄᐃᑕᙱᒋᑦᓱᒋᓪᓗ ᐊᒻᒪᓗ ᐊᐃᑦᑕᕆᐊᓛᖅᑕᖓᐃᓐᓇ ᐊᖏᖅᑕᐅᒋᐊᖃᕐᓂᖓ ᑲᑎᒪᐅᑎᑦᓴᐃᑦ ᑖᒃᑯᐊ. ᑕᐃᒃᑯᐊ ᓈᒻᒪᒋᔭᐅᒋᐊᖃᖅᑐᑦ ᑕᒃᑲ ᓄᐃᑕᙱᓂᖓ ᑕᐃᓐᓇ ᑕᐃᒪ ᒪᑦᓵᖅᑐᒍ ᓱᒪᐃᑲᐃᓐᓇᑕ, ᑕᑯᒋᐊᖅᑳᕈᒪᑦᑐᒍ ᑕᐃᒃᑯᐊ ᑲᑎᒪᐅᑎᕕᓃᑦ. Okay. ᐱᔭᕇᖅᓯᒪᙱᑦᑐᓪᓗ, ᐱᔭᕇᖅᓯᒪᔪᓪᓗ, ᑕᑯᒋᐊᖃᕋᑦᑎᒋᑦ. Okay. ᑖᒃᑯᐊ, ᐃᒫ, ᐅᖃᐅᓯᕕᓂᒃᑯᓗ ᐃᓗᒻᒥ ᑎᑎᕋᖅᓯᒪᙱᑦᑑᕗᒍᑦ, ᑎᐱᑖᕈᑎᕕᓂᕗᑦ, ᐊᖏᖃᑎᒌᒍᑎᕕᓂᕗᑦ, ᑎᑎᕋᖅᓯᒪᔪᒍᑦ ᑕᑉᐸᓂ. ᑖᒃᑯᐊ number 1, 2, 3-ᖅᓯᒪᔪᐃᑦ. Resolutions. ᒪᖃᑖᓇ ᐱᒋᐊᕈᑎᒋᓗᒍ, ᐊᓂᓲᓪᓚᖅᐸᐅᑎᒋᑦᑐᒍ. ᓯᓚᕐᔪᐊᓕᒫᒥ ᓄᓇᖃᖅᑳᖅᑎᕕᓃᑦ ᑲᑎᒪᓚᐅᖅᓯᒪᖕᒪᑕ ᑕᑲᓇᓂ Regina-ᒥ ᐃᓛ ᑲᑎᒪᔭᖅᑐᖅᑐᑦ ᐊᕕᒃᑐᖅᓯᒪᓪᓗᒋᓚᐅᕐᒪᑕ. ᑕᐃᒪᓕ ᐃᓕᓐᓂᐊᕐᓂᒃ ᒥᒃᓵᓄᑦ ᑕᑲᓄᖓ, ᓲᕐᓗ ᐅᖃᓪᓚᒋᐊᖅᑐᕈᓚᐅᕋᒪ. ᑭᓯᐊᓂ ᐅᔾᔨᕆᓗᐊᓚᐅᖅᑕᕋᓕ ᐃᓛ ᐊᒻᒪᓗ ᐅᕙᖓ ᑐᐊᖑᙱᑦᑐᖅ ᐅᔾᔨᕆᓗᐊᓚᐅᖅᑕᕋ. ᑖᒃᑯᐊ ᐃᖅᑭᓖᑦ ᐅᕝᕙᓘᓐᓃᑦ ᐅᓇᓖᑦ ᓲᕐᓗ ᐅᖃᐅᓯᐅᓗᐊᖅᑰᔨᓚᐅᕐᒪᑕ ᑕᑲᓇᓂ ᓲᕐᓗ ᑕᑲᓐᓇ ᑲᑎᒪᕕᒡᔪᐊᖑᓚᐅᖅᑐᖅ ᐃᖅᑭᓖᓐᓇᕐᓄᑦ ᑐᕌᖓᓗᐊᖅᑰᔨᓚᐅᕐᒪᑦ. ᓯᓚᕐᔪᐊᓕᒫᒥ, ᓄᓇᖃᖅᑳᖅᑎᕕᓃᑦ ᑕᑲᓄᙵᕋᓗᐊᖅᑎᓪᓗᒋᑦ ᐅᓇᓕᓗᐊᓄᑦ ᑐᕌᖓᓗᐊᖅᑰᔨᒋᓚᐅᕋᒃᑯ ᑖᓐᓇ ᓯᕗᓪᓕᖅᐹᒥ ᐅᖃᒻᒪᕆᒍᒪᔭᕋ. ᐊᒻᒪᓗ ᐅᕙᖓ ᑐᐊᖑᙱᑦᑐᖅ ᓲᕐᓗ ᑕᒪᓐᓇ ᐃᒃᐱᒋᖅᑰᔨᓚᐅᕋᒃᑯ. ᑲᓇᑕᒥᐅᑕᐅᙱᑦᑐᓪᓘᓐᓃᑦ ᐊᕙᓂᑕᕆᐅᑉ ᐅᖓᑖᓄᕐᒥᐅᑕᖅ ᑕᐃᒪᓐᓇ ᐅᖃᖃᑦᑕᓕᓚᐅᕐᒥᖕᒪᑕ. ᐅᓇᒎᖅ ᑲᑎᒪᔾᔪᑎᕐᔪᐊᖑᒐᓗᐊᖅ ᑲᓇᑕᒥᐅᑕᓄᑦ ᐃᖅᑭᓕᓄᑦ ᐅᓇᓕᕐᓄᑦ ᑐᕌᖓᑐᐃᓐᓇᖅᑰᔨᖕᒪᑦ ᑖᓐᓇ ᐅᔾᔨᕐᓂᑦᑎᐊᓚᐅᕐᒪᑦ ᑕᑲᓇᓂᒃᑯᓂ. ᑕᐃᒪ ᐅᖃᓪᓚᒃᑎᓪᓗᖓ ᐃᓛ ᑖᒃᑯᓇᓂ ᐃᓕᓐᓂᐊᕐᓂᒃ ᒥᒃᓵᓄᑦ ᑲᑎᒪᔾᔪᑎᖃᖅᑐᓂᒃ ᑕᒪᓐᓇ ᐅᖃᐅᓯᕆᓚᐅᕐᒥᔭᕋᑦᑕᐅᖅ. ᐅᕙᒍᑦᑕᐅᖅ ᐃᓄᒃᑎᒍᑦ ᑲᓇᑕᒥᐅᑕᐅᔪᒍᑦ ᐃᖅᑭᓕᓐᓂᒃ ᐅᕝᕙᓘᓐᓃᑦ ᐅᓇᓕᕐᓂᒃ ᐊᔾᔨᒋᙱᒻᒥᒐᑦᑎᒍᑦ ᐃᓕᖅᑯᓯᖏᓐᓂᒃ ᑕᒪᓐᓇ, ᓲᕐᓗ ᑐᑭᓯᑎᑦᑎᐊᕋᓱᓚᐅᕐᒥᔭᒃᑲ ᑖᒃᑯᐊ ᐃᓛ ᑐᓵᓚᐅᖅᑐᑦ ᐅᕙᓐᓂᒃ. ᐊᒥᓲᐸᓗᓚᐅᕐᒥᖕᒪᑕᑦᑕᐅᖅ ᑕᑲᓇᓂ ᐃᓕᓐᓂᐊᕐᓂᒃ ᒥᒃᓵᓄᑦ, ᑲᑎᒪᔭᖅᑐᖅᑐᑦ. ᐊᓯᖏᓐᓂᒃ ᐅᖃᓪᓚᒃᑐᖃᖅᑎᓪᓗᒍ ᑖᓐᓇᑦᑕᐅᖅ Columbus ᐊᑎᖓ ᑕᐃᔭᐅᖏᓐᓇᓚᐅᕐᒥᔪᖅ ᑲᓇᑕᒥᐅᑕᐅᙱᒃᑲᓗᐊᖅᑐᓂᒡᓘᓐᓃᑦ ᓲᕐᓗ. ᐃᓕᑕᖅᓯᑦᑎᐊᓚᐅᕋᑦᑕ ᑕᒪᑦᑕ ᑲᑎᒪᔭᖅᑐᖅᑐᑎᒍᑦ ᓄᓇᖃᖅᑳᓚᐅᖅᓯᒪᒐᑦᑕ ᑖᔅᓱᒥᖓ ᐱᔾᔪᑎᖃᓗᐊᖅᑐᑕ ᐃᓛ ᑲᑎᒪᔭᖅᑐᓚᐅᕋᑦᑕ ᑖᓐᓇ ᑕᕝᕙ Columbus, ᓲᕐᓗ ᐊᑎᖓ ᑕᐃᔭᐅᖃᑦᑕᒃᑯᒻᒪᕆᐊᓘᓚᐅᖅᑐᖓ ᐃᓛ ᐊᒻᒪᑦᑕᐅᖅ ᑕᐃᒋᓪᓗᒍ ᑎᑎᕋᖅᓯᒪᓚᐅᖅᓯᒪᒋᓪᓗᒍ. ᐋᖅᑭᒃᓯᓇᓱᑦᑐᖅ ᑕᐃᒪ ᐊᒥᓲᓕᖅᖢᑎᒡᓗ ᐊᒻᒪᓗ ᓴᓇᑦᑎᐊᖅᑐᒻᒪᕆᐊᓘᖅᑰᓕᖅᑐᓪᓕ ᐃᓛ ᑕᒫᓂ ᓄᓇᑦᓯᐊᕐᒥ. ᐊᒻᒪ ᑕᐅᓇᓂᑦᑕᐅᖅ Quebec-ᑕᕐᕋᖓᓂᑦᑕᐅᖅ ᑕᐃᒪ ᐃᖕᒥᓂᒃᑕᐅᖅ ᐋᖅᑭᒃᓱᐃᑦᑎᐊᖅᑐᒻᒪᕆᐊᓘᖅᑰᔨᒋᓕᕐᒥᔭᒃᑲ ᐃᓄᐃᑦ ᐃᓕᓐᓂᐊᕐᓂᖓ ᑕᒪᓐᓇ ᐃᓕᓐᓂᐊᕈᑎᒋᕙᒃᑕᖓ ᐃᓛ ᓲᕐᓗ ᑭᖑᕚᒃᓴᑎᓐᓄᑦ ᐃᓱᒪᒋᓗᐊᖅᖢᒍ, ᑭᖑᕚᒃᓴᒍᑦ ᐊᒃᓱᕈᕐᓂᖅᓴᓪᓗᕆᐅᓂᐊᕐᒪᑕ ᐅᕙᑦᑎᓐᓂ ᖃᓪᓗᓈᓃᑉᐸᒃᖢᓂᓕ, ᖃᓪᓗᓈᓂ ᐃᓕᓐᓂᐊᕐᓂᖅ ᑕᒪᓐᓇ ᐊᒃᓱᕉᑎᒋᔭᐅᓪᓗᕆᒻᒪᑦ ᑭᖑᕚᒃᓴᖏᑦ ᐃᓱᒪᒋᔭᐅᓪᓗᑎᒃ ᐃᒪᓐᓇᐃᓛᕐᒪᑕ ᐃᒪᓐᓇ ᐋᖅᑭᒃᓱᐃᓯᒪᓚᖅᑰᔨᓲᖑᒻᒪᑕ. ᓄᓇᑦᑎᓐᓃᒃᑲᓗᐊᖅᑎᓪᓗᑕᑦᑕᐅᖅ ᐃᓄᒃᑎᒍᑦ ᓇᓂᑐᐃᓐᓇᖅ ᓄᓇᑦᓯᐊᕐᒥᓘᓐᓃᑦ Quebec-ᑕᕐᕋᖓᓂᓘᓐᓃᑦ Labrador-ᒥᓘᓐᓃᑦ ᑕᒪᓐᓇ ᐅᔾᔨᕆᔭᑦᑎᐊᕐᓂᐊᖅᑐᒻᒪᕆᐊᓘᓂᖓ ᖃᐅᔨᒪᑦᑎᐊᓕᕐᒥᔭᕋ. ᒪᖃ ᑖᔅᓱᒧᖓ ᓄᖅᑲᓚᐅᐱᓪᓚᒍᓐᓇᖅᑐᖓ ᐃᓛ, ᑖᒃᑯᐊ ᑎᑎᕋᖅᓯᒪᔭᒃᑲᓕ ᐅᓂᒃᑳᖅᓯᒪᓚᐅᖅᑐᑦ ᓄᓇᑦᓯᐊᖅ ᖃᓄᐃᓕᐅᖅᓯᒪᓕᕐᒪᖔᑦ ᐃᓕᓐᓂᐊᕐᒥᐅᑦ ᒥᒃᓵᓄᑦ Quebec-ᑕᕐᕋᖓᓂ ᐊᒻᒪ Labrador. ᑖᒃᑯᐊ ᑕᒪᕐᒥᓕᒫᖅ ᐅᖃᐅᓯᕆᓚᐅᖅᑕᒃᑲ. ᑖᓐᓇ ᐹᖅᑯᐊᓯᒃ ᑕᒫᓃᖃᑎᒋᓂᐊᖅᑕᕗᑦ ᐅᓐᓅᔪᖅ. ᑲᑎᒪᔭᖅᑐᖅᓯᒪᓚᐅᖅᓯᒪᖕᒪᑦ ᓯᓚᕐᔪᐊᕐᒥᐅᑦ ᓄᓇᖃᕐᖓᐅᑎᖏᑦ ᑲᑎᒪᔭᖅᑐᖅᓯᒪᑎᓪᓗᒋᑦ, ᑲᑎᒪᕕᒡᔪᐊᕆᐊᖅᑐᖅᓯᒪᑎᓪᓗᒋᑦ Regina-ᒧᑦ. ᑖᓐᓇ ᑕᒫᖓ ᐃᓄᐃᑦ ᓄᓇᖓᓐᓂᙶᖅᖢᓂ ᑕᐅᓄᖓ ᑲᑎᒪᔭᖅᑐᖃᑕᐅᓯᒪᓚᐅᖅᓯᒪᓐᓂᕐᒪᑦ ᐅᖃᖃᑎᒋᓂᐊᖅᑕᕋ ᐹᖅᑯᐊᓯᒃ. ᑖᓐᓇ ᓯᕗᓪᓕᖅᐹᒥ ᐅᖃᐅᓯᕆᔪᓐᓇᖅᐱᐅᒃ ᓯᓚᕐᔪᐊᒥ ᓄᓇᖃᕐᖓᐅᑎᑦ ᑲᑎᒪᕕᒡᔪᐊᖅᑎᓪᓗᒋᑦ Regina-ᒥ ᖃᓄᖅ ᐱᐅᓯᖃᓚᐅᕐᒪᖔᑕ. ᐄ, ᓇᐃᓪᓗᒍ ᐅᓂᒃᑳᕋᕐᔪᒍᓐᓇᖅᑕᕋ ᑕᑲᓇᓂ ᐊᔾᔨᒌᙱᑦᑐᕐᔪᐊᓂ ᐃᓛ ᓯᓚᕐᔪᐊᓕᒫᒥᙶᖅᓯᒪᔪᑦ ᑎᑭᓯᒪᓚᐅᕐᒪᑕ ᐊᒻᒪᓗ ᐃᓕᖅᑯᓯᕆᓚᐅᖅᑕᖏᓪᓕ ᑖᒃᑯᐊ ᓇᓂᙶᖅᑐᓕᒫᑦ, ᑖᒃᑯᓄᖓᓕᒫᖅ ᐊᔾᔨᒌᙱᑦᑐᓄᑦ ᑲᑎᒪᔾᔪᑎᐅᓂᐊᖅᑐᓄᑦ ᐃᓕᔭᐅᓇᓱᐊᖅᖢᑎᒃ ᓄᓇᓕᓕᒫᑦ ᑕᐃᑯᙵᖅᑐᑦ. ᐊᒻᒪᓗ ᐊᔾᔨᒌᙱᑕᖓᓂᑦᑕᐅᖅ ᓯᓚᑎᑦᑎᐊᖓᓂ ᐱᑕᖃᓚᐅᕐᒥᖕᒪᑦ ᑕᒪᒃᑯᐊ ᐃᓄᑐᖃᐅᔪᑦᑕᐅᖅ ᓯᓚᑖᓂ ᑲᑎᒪᑎᑕᐅᓚᐅᕐᒥᖕᒪᑕ ᓲᕐᓗ ᐊᕕᒃᓯᒪᔭᐅᓪᓗᑎᒃ ᑕᐃᒪᓐᓇ ᐃᓕᖅᑯᓯᖃᖅᑎᑕᐅᓚᐅᖅᑐᑦ. ᐊᒻᒪᓗ ᓲᕐᓗ ᐊᑐᓂ ᑲᑎᒪᕝᕕᒃᓴᑦᑎᓐᓄᑦ ᙵᖅᑕᐅᒐᑦᑕ ᑕᐃᑲᓃᖏᓐᓇᖅᖢᑕ ᑲᑎᒪᓂᓕᒫᒥ ᑕᕝᕙᓂ ᐊᓯᖏᑦ ᑲᑎᒪᒐᓗᐊᖅᑎᓪᓗᒋᑦᑕᐅᖅ ᓯᓚᑎᑦᑎᓐᓂ ᐊᔾᔨᒌᙱᑖᓂᒃ ᐅᖃᐅᓯᖃᑐᐃᓐᓇᖅᖢᑎᒃ. ᑕᐅᕗᖓᓕᒫᖅ ᐱᒋᐊᕋᑦᑕ ᓄᖑᓐᓂᖓᓄᑦ ᓲᕐᓗ ᑕᕝᕙᓂ ᐊᑕᐅᓯᓐᓇᕐᒥᒃ ᑲᑎᒪᕝᕕᒃᒦᑎᑕᐅᖃᑦᑕᓚᐅᖅᑐᒍᑦ. ᓄᓇᖃᑎᒌᒐᓗᐊᖅᖢᑕ ᐊᕕᒃᑐᖅᑕᐅᓪᓗᕆᒃᖢᑕ ᓄᓇᑦᑎᓂᙶᖅᑐᑦ ᑕᐃᑯᙵᖅᑐᓕᒫᑦ. ᑕᐃᑯᙵᖅᑐᓕᒫᑦ ᓄᓇᖃᑎᕕᓂᒃᑲ ᓄᓇᑦᓯᐊᕐᒥᙶᖅᑐᑦ ᐃᕝᕙᓘᓐᓃᑦ ᐃᓄᖕᓂᙶᖅᑐᑦ ᓲᕐᓗ ᑖᒃᑯᐊ ᐊᔾᔨᒌᙱᑦᑐᑦ ᑲᑎᒪᓂᐅᔪᑦ ᑕᓪᓕᒪᐅᓪᓗᑎᒃ ᑕᒪᕐᒥᒃ ᑖᒃᑯᐊ ᐃᓅᖃᑎᒃᑲ ᐊᓯᖏᓐᓄᐊᖅᑕᐅᓇᓱᓚᐅᖅᑐᑦ ᓲᕐᓗ ᐅᕙᒍᑦ ᐃᓄᒃᑎᒍᑦ ᑲᑎᒪᔭᖅᑐᖅᑐᑎᒍᑦ ᖃᐅᔨᒪᑦᓯᐊᕐᓂᐊᕋᑦᑕ ᑭᓱᑦ ᐅᖃᐅᓯᕆᔭᐅᓚᐅᕐᒪᖔᑕ. ᑕᐃᓐᓇᓕ ᑭᓇᒃᑯᓄᓪᓘᓐᓃᑦ ᑎᓕᔭᐅᓪᓗᑎᒃ ᑭᓱᓪᓚᕆᖕᒥᒡᓘᓐᓃᑦ ᐅᖃᐅᓯᖃᕆᐊᖅᑐᓚᐅᖅᓯᒪᓂᒃ ᐅᓂᒃᑲᐅᓯᕆᔪᓐᓇᖅᐱᐅᒃ? ᐄ. ᑕᐃᒪᓕ ᑕᑲᓄᖓ ᐃᓛ ᑎᓕᔭᐅᓚᐅᕋᒪ ᐃᓄᐃᑦ ᑕᐱᕆᒃᓴᒃᑯᓐᓂ ᑲᑎᒪᔨᓂᙶᖅᖢᖓ ᐊᒻᒪᓗ ᑖᒃᑯᓄᖓ ᐃᓕᓐᓂᐊᖅᑐᓕᕆᓂᕐᒧᑦ ᒥᒃᓵᓄᑦ ᑲᑎᒪᔭᖅᑐᖅᑎᑕᐅᓚᐅᕋᒪ ᐅᖃᓪᓚᒋᐊᖅᑐᖅᑎᑕᐅᓪᓗᖓ ᓲᕐᓗ ᑖᔅᓱᒧᖓ ᑐᕌᖓᑐᐃᓐᓇᖅᖢᖓ ᐃᓕᓐᓂᐊᕐᓂᐅᑉ ᒥᒃᓵᓄᑦ ᑲᑎᒪᔭᖅᑐᖃᑕᐅᓚᐅᕋᒪ ᑕᑲᓄᖓ ᓯᓚᕐᔪᐊᕐᒥ ᓄᓇᖃᖅᑐᑐᖃᕕᓃᑦ ᑲᑎᒪᔭᖅᑐᖅᑎᓪᓗᒋᑦ ᐊᒻᒪᓗ ᑕᒪᓐᓇ ᐃᓕᓐᓂᐊᕐᓂᐅᑉ ᒥᒃᓵᓄᑦ ᐅᖃᐅᓯᖃᑐᐃᓐᓇᖅᖢᖓ ᑕᑲᓇᓂ ᐃᓕᓐᓂᐊᕐᓂᕐᒧᑦ ᑲᑎᒪᔪᓄᑦ. ᓄᓇᓕᖕᓂᙶᖅᓯᒪᔪᑦᑕᐅᖅ ᓯᓚᕐᔪᐊᕐᒥ ᐊᔾᔨᒌᙱᑦᑐᑦ ᑕᐃᑲᓂ ᐃᒃᓯᕚᖅᖢᑎᒃᑕᐅᖅ ᐅᖃᓪᓚᒋᐊᖅᑐᖅᖢᑎᒃᑕᐅᖅ ᐅᕙᖓ ᑕᐃᒪᓐᓇᑦᓯᐊᖅ ᐃᓕᖅᑯᓯᖃᖅᑎᑕᐅᓚᐅᕐᒥᔪᖓ ᐃᓕᓐᓂᐊᕐᓂᐅᑉ ᒥᒃᓵᓄᓪᓕ ᐅᖃᓪᓚᒃᑎᑕᐅᓪᓗᖓ ᑎᓕᔭᐅᓯᒪᓪᓗᖓ. ᐃᓕᓐᓂᐊᕐᓂᐅᑉ ᒥᒃᓵᓄᑦ ᐅᖃᐅᓯᖃᕆᐊᖅᑐᖅᑐᑦ ᓯᓚᕐᔪᐊᕐᒥ ᓄᓇᖅᑲᑎᒋᙱᑕᕗᑦ ᐊᒥᓲᓚᐅᕆᕙᑦ? ᐄ, ᐊᒥᓱᒻᒪᕆᐅᓚᐅᖅᑐᑦ, ᐃᓛ ᐊᒥᓱᒻᒪᕆᐅᓗᑎᒃ ᐃᒪᓐᓇᒻᒪᕆᐅᙱᑦᑐᒐᓗᐊᖅ ᑭᓯᐊᓂ ᐃᒻᒪᖄ ᑕᑲᓇᓂᓕ ᐃᓕᓐᓂᐊᕐᓂᐅᑉ ᑲᑎᒪᕝᕕᒋᓚᐅᖅᑕᖓᓂ ᓄᓇᓖᑦ ᐊᔾᔨᒌᙱᑦᑐᑦ ᑕᓪᓕᒪᐅᔪᒃᓴᐅᓚᐅᖅᑐᑦ, ᐅᕝᕙᓘᓐᓃᑦ ᐊᕐᕕᓂᓕᐅᔪᒃᓴᐅᓚᐅᖅᑐᑦ, ᐳᐃᒍᕐᓚᒃᖢᖓ ᐃᓛ ᑭᓯᐊᓂ ᑖᒃᑯᐊ ᓲᕐᓗ ᑕᒪᕐᒥᒃᑕᐅᖅ ᐅᖃᓪᓚᒃᑎᑕᐅᒋᓪᓗᑎᒃ ᑐᓴᕐᓂᒻᒪᕆᓚᐅᕐᒥᔪᑦ. ᑖᒃᑯᐊ ᑕᓪᓕᒪᐅᓪᓗᑎᒡᓘᓐᓃᑦ ᐊᕐᕕᓂᓕᐅᓪᓗᑎᒡᓘᓐᓃᑦ ᓄᓇᓖᑦ ᐊᔾᔨᒌᙱᑦᑐᑦ ᑕᑲᓇᓃᑎᑕᐅᓚᐅᕐᒥᔪᑦ. ᑖᔅᓱᒥᖓ ᐊᑕᐅᓯᑦᑕᐃᓐᓇᕐᒥᒃ ᐃᓕᓐᓂᐊᕐᓂᐅᑉ ᒥᒃᓵᓄᑦ ᐅᖃᐅᓯᖃᕆᐊᖅᑐᖅᓯᒪᔪᑦ. ᑕᒪᕐᒥᒃ ᑖᔅᓱᒧᖓ ᐊᑕᐅᓯᐃᓐᓇᕐᒥᒃ ᐅᖃᐅᓯᖃᕆᐊᖅᑐᖅᑐᑦ ᑎᓕᔭᐅᓯᒪᔪᑦ ᐃᓕᓐᓂᐊᕐᓂᕐᒧᑦ ᒥᒃᓵᓄᑦ ᖃᐅᔨᒪᕐᔪᐊᖅᑐᑦ ᐃᓕᓴᐃᔨᕐᔪᐊᕐᓘᓐᓃᑦ, ᑭᓯᐊᓂ ᑖᒃᑯᐊ ᓄᓇᖃᖅᑐᑐᖃᕕᓂᐅᓪᓗᑎᒡᓕ ᑲᒪᓇᒻᒪᕆᖃᑦᑕᓚᐅᖅᑐᓪᓕ ᐅᕙᒍᑦ ᐃᓄᒃᑎᒍᑦ ᓱᓕ ᑕᐃᒪᓐᓇᐃᑦᑐᖃᙱᓐᓇᑦᑕ ᑭᓯᐊᓂ ᐅᕙᖓ ᑎᓕᔭᐅᑐᐃᓐᓇᕐᓗᖓ. ᑕᒪᕐᒥᑦᑎᐊᖅ ᐃᓕᓐᓂᐊᕐᓂᐅᑉ ᒥᒃᓵᓄᑦ ᐅᖃᓪᓚᒃᖢᑎᒃ ᓄᓇᖏᑦᑕ ᐃᓗᐊᓂ ᖃᓄᕐᓕ ᑖᓐᓇ ᐃᓕᓐᓂᐊᕐᓂᖅ ᐊᐅᓚᑕᐅᖕᒪᖔᑕ ᓲᕐᓗ ᓯᓚᑖᓂᑦᑕᐅᖅ ᐊᐅᓚᑕᐅᖕᒥᖕᒪᑕ ᑖᓐᓇ ᐃᓕᓐᓂᐊᕈᓯᖔᓐ. ᑕᐅᕙᓂ ᓄᓇᖃᖅᑐᕕᓃᑦ ᓲᕐᓗ ᐅᕙᑦᑎᑐᑦ ᐃᓅᔪᑎᒍᓪᓕ ᒐᕙᒪᒃᑯᓐᓂ ᐃᓕᓐᓂᐊᕐᓂᑦᑐᓂᔭᐅᖕᒪᑦ ᐅᕙᑦᑎᓐᓄᑦ ᐅᕙᒍᑦ ᐊᑐᓕᖅᖢᑎᒍᓪᓗ ᖃᐅᔨᓕᖅᖢᑕᓗ ᓈᒻᒪᓗᐊᙱᑦᑐᖅ ᐃᓅᓯᕗᑦ ᐋᖅᑭᑦᑎᐊᖅᓯᒪᖅᑯᕈᑦᑎᒍᑦ ᓈᒻᒪᓗᐊᙱᐊᕐᔪᖕᓂᖓ ᑖᓐᓇ ᐅᖃᐅᓯᕆᔪᓐᓇᕋᑦᑎᒍᑦ ᑕᐃᒃᑯᐊᑦᑕᐅᖅ ᑕᐃᒪᓐᓇᑦᑎᐊᖅ ᐅᖃᓪᓚᓚᐅᕐᒥᔪᑦ. ᑕᒪᒃᑯᐊᓕ ᐊᑲᐅᙱᓕᐅᕈᑕᐅᔪᑦ ᐃᓄᐃᑦ ᓄᓇᖓᓐᓂ, ᐊᑲᐅᙱᓕᐅᕈᑎᒋᔭᖓᑦᑕ ᒥᒃᓵᓄᑦ ᐃᓕᓐᓂᐊᖅᑐᓕᕆᔨᒃᑯᓐᓂ ᑐᓴᖅᑎᑕᐅᕙᒌᕐᓂᖅᐱᑦ ᑕᐅᕗᙵᓚᐅᙱᓐᓂᕐᓂ? ᑕᐃᒪ ᑖᓐᓇ ᐃᓛ ᑐᐊᕕᐸᓘᔭᖅᖢᑕ ᐱᑎᑕᐅᐸᓗᓚᐅᕋᑦᑕ ᑕᐃᒪ ᐃᒪᓐᓇᐃᓕᖓᓕᓚᐅᖅᐳᒍᓪᓕ ᑖᒃᑯᓇᓂ ᐃᓄᐃᑦ ᑕᐱᕆᒃᓴᒃᑯᑦ ᓴᓇᔨᖃᕐᒥᖕᒪᑕ ᐊᔾᔨᒌᙱᑦᑐᓂᒃ ᐊᒻᒪᓗ ᓴᓇᔨᖓ ᐊᑕᐅᓯᖅᑎᓕᔭᐅᓪᓗᓂ, ᖃᐅᔨᓴᕈᓐᓇᒻᒪᕆᖕᒪᖔᑦ ᖃᓄᖅ ᓄᓇᑦᓯᐊᕐᒥ ᐃᓕᓐᓂᐊᕐᓂᖅ ᐊᐅᓚᑕᐅᖕᒪᖔᑦ, ᖃᓄᖅ ᐃᓕᓐᓂᐊᕐᓂᖅ ᑕᐅᓇᓂ Quebec-ᑕᕐᕋᖓᓂ ᐊᐅᓚᖕᒪᖔᑦ ᐊᒻᒪᓗ ᑕᐅᕙᓂ Labrador-ᒥ. ᑖᒃᑯᐊᓕᒫᖅ ᖃᐅᔨᓴᖅᖢᓂᒋᑦ, ᖃᓄᐃᓕᐅᖅᓯᒪᖕᒪᖔᑕᓗ ᒫᓐᓇᒧᑦ ᑎᑭᓪᓗᒍ, ᓲᕐᓗ ᓄᓇᑦᓯᐊᕐᒥ ᖃᐅᔨᒪᒐᑦᑕᓕ ᑕᐃᒃᑯᐊ ᑲᑎᒪᔨᕈᑎᕗᑦ, ᐃᓕᓐᓂᐊᕐᓂᒧᑦ ᒥᒃᓵᓄᑦ ᑲᑎᒪᔨᕋᓛᖅᑕᐅᓚᐅᖅᓯᒪᖕᒪᑕ ᐳᓚᕋᖅᖢᑎᒡᓗ ᑕᒪᓐᓇ ᐃᓕᓐᓂᐊᕐᓂᖅ ᖃᐅᔨᓴᖅᖢᓂᔾᔪᒃ. ᓲᕐᓗ ᑕᒪᒃᑯᓂᖓ ᐅᓂᒃᑳᑦᑎᐊᖅᓯᒪᔪᓂᒃ, ᓱᓕᓪᓗᕆᒃᓯᒪᔪᓂᒃ, ᖃᐅᔨᓴᖅᑎᖃᓚᐅᕋᑦᑕ ᐊᒻᒪᓗ ᑖᒃᑯᐊ ᖃᐅᔨᓴᖅᑕᖏᑦ ᑖᒃᑯᓄᖓ ᐅᖃᐅᓯᕆᓂᐊᖅᑕᓄᑦ ᑲᑎᑕᐅᑐᐃᓐᓇᖅᖢᑎᒃ ᐊᒻᒪᓗ ᐅᕙᖓ ᓲᖃᐃᒻᒪ ᐅᖃᐅᓯᖃᕆᓪᓗᖓ ᐃᓕᓐᓂᐊᕆᐊᖅᓯᒪᖕᒥᒐᒪᑦᑕᐅᖅ ᐅᑭᐅᓂᒃ ᑐᐊᔪᓂᒃ ᖃᐅᔨᒪᐸᓘᔭᖅᑰᔨᖕᒥᒐᒃᑯ ᐊᒻᒪᓗ ᑕᐃᔅᓱᒪᓂᐅᓚᐅᖅᑐᕐᓗ ᒫᓐᓇᓗ ᐃᓕᓐᓂᐊᕈᓯᐅᓕᖅᑐᖅ ᐅᕙᖓ ᐅᓂᒃᑳᖅᖢᒍ ᑖᒃᑯᐊᓕ ᐅᓂᒃᑳᕆᓪᓗᒋᑦᑕᐅᖅ ᖃᐅᔨᓴᖅᑕᐅᓚᐅᖅᑐᑦ ᓲᕐᓗ ᑖᒃᑯᐊ ᑲᑎᓪᓗᒋᑦ ᐅᓂᒃᑲᐅᓯᒃᑲᓗ ᐊᒻᒪᓗ ᑕᐃᒃᑯᐊ ᖃᐅᔨᓴᖅᑕᐅᓚᐅᖅᑐᑦ ᑕᐃᒪᓐᓇ ᐅᖃᓪᓚᓚᐅᖅᑐᖓ. ᑕᒪᒃᑯᐊ ᐊᑲᐅᙱᓕᐅᕈᑎᓯ ᐱᔾᔪᑎᒋᓪᓗᒋᑦ ᑲᓇᑕᒥᐅᑕᐅᙱᑦᑐᓂᒃ ᐋᔩᖃᑎᖃᕈᓘᔭᖃᑦᑕᕐᓂᕆᕕᓯ? ᑖᔅᓱᒥᖓᓕ ᐃᓛ ᐱᔾᔪᑎᖃᑐᐃᓐᓇᒻᒪᕆᒃᖢᑕ ᓲᖃᐃᒻᒪ ᑲᑎᒪᔭᖅᑐᓚᐅᕋᑦᑕ ᐊᔾᔨᒌᙱᒃᑲᓗᐊᖅᖢᑕ ᓄᓇᓕᖃᑎᒌᙱᒃᑲᓗᐊᖅᖢᑕ ᐊᑕᐅᓯᐃᓐᓇᕐᒥᒃ ᕿᓂᕋᓱᐊᖅᖢᑕ ᐊᑕᐅᓯᐃᓐᓇᕐᒥᒃ ᓇᓂᓯᓇᓱᐊᖅᖢᑕ ᓲᕐᓗ ᑖᔅᓱᒥᖓ ᐱᔾᔪᑎᖃᓚᐅᕋᑦᑕ ᑲᑎᒪᔾᔪᑎᒋᔭᑦᑎᓐᓂᓕ ᑖᔅᓱᒥᖓ ᐃᓕᓐᓂᐊᕐᓂᐅᑉ ᒥᒃᓵᓄᑦ ᖃᓄᖅ ᐱᐅᓯᒃᑲᓐᓂᕈᓐᓇᕐᒪᖔᑦ ᐅᕙᑦᑎᓐᓄᑦ ᐃᓄᖁᑎᑦᑎᓐᓄᑦ ᓲᕐᓗ ᖃᓪᓗᓈᓪᓕ ᐃᒪᓐᓇ ᐃᓕᖅᑯᓯᖃᕐᒪᑕ ᐊᑭᓴᖅᑐᙱᑦᑎᐊᖅᑕᕋᓗᐊᖅᐳᖅ ᖃᓪᓗᓈᑦ ᑭᓯᐊᓂ ᐃᓕᖅᑯᓯᖏᑦᑕᐅᖅ ᐃᒪᓐᓇᐃᒻᒪᑕ ᐅᕙᒍᑦᑕᐅᖅ ᐃᓕᖅᑯᓯᕗᑦ ᐃᒪᓐᓇᐃᒻᒪᑕ ᓲᕐᓗ ᖃᓄᖅ ᑖᒃᑯᐊ ᑲᑎᑦᑎᐊᕐᓗᒋᑦ ᐃᓕᓐᓂᐊᕐᓂᖅ ᐋᖅᑭᒃᑕᐅᑦᑎᐊᕈᓐᓇᕐᒪᖔᑦ ᑖᔅᓱᒥᖓᓗᐊᖅ ᐃᓱᒪᓗᐊᖅᖢᑕ ᓲᕐᓗ ᐊᖏᖃᑎᒌᑦᑎᐊᓚᐅᖅᑐᒍᑦ. ᑕᒪᒃᑯᓄᖓ ᐃᓄᐃᑦ ᓄᓇᖓᓐᓄᑦ ᐅᖃᐅᓯᕆᖅᑲᐅᔭᕐᓄᑦ, ᕿᑭᖅᑖᓗᖕᒥᐅᓄᓪᓗ, Northern Quebec-ᒥᐅᓄᓪᓗ, Labrador-ᒥᐅᓄᓪᓗ, ᑖᒃᑯᐊ ᑕᐃᒪ ITC-ᒃᑯᓐᓂᑦ ᑐᓴᖅᑎᑕᐅᓕᕋᔭᖅᐸᑦ ᑕᒪᒃᑯᓂᖓ ᐊᖏᕈᑎᒋᓇᓱᓚᐅᖅᑕᔅᓯᓐᓂᒃ ᐋᖅᑭᒐᓱᓚᐅᖅᑕᔅᓯᓐᓂᒡᓗ. ᐄ, ᓇᓗᓇᙱᑦᑎᐊᖅᑐᖅ ᑕᒪᓐᓇ ᑕᑯᒃᓴᐅᕙᓪᓕᐊᓂᐊᓕᕐᒥᔪᖅ, ᐃᓛ ᑕᑯᒃᓴᐅᕙᓪᓕᐊᓪᓗᕆᖕᓂᐊᖅᑐᖅ ᓇᓗᓇᙱᑦᑐᖅ ᐃᓄᓕᒫᓄᑦ ᓲᖃᐃᒻᒪ ᑕᒪᓐᓇ ᑐᕌᖓᒻᒪᑦ ᐃᒪᓐᓇ ᐅᖃᖅᐸᒃᑎᓪᓗᑕ ᐃᓄᐃᑦ ᑕᐱᕆᒃᓴᒃᑯᑦ ᐃᓄᓕᒫᓂᒃ ᑭᒡᒐᖅᑐᐃᔪᑦ, ᑕᐃᒪ ᑕᒪᓐᓇ ᒪᓖᓐᓇᖅᑕᐅᓇᓱᖃᑦᑕᕐᓂᐊᖅᑐᒃᓴᐅᒻᒪᑦ ᑖᒃᑯᓇᙵᑦ. ᑕᐃᒪᓕ ᐅᖃᓕᒫᒐᖃᖅᐸᖕᒪᑕ ᐃᓄᐃᑦ ᑕᐱᕆᒃᓴᒃᑯᑦ, ᑕᐃᔭᐅᔪᖅ ᐃᓄᐃᑦ ᐅᓪᓗᒥ, ᐊᒻᒪᓗ ᐅᖃᓕᒫᒐᕐᓂᒃ ᐊᔾᔨᒌᙱᑦᑐᓂᒃ ᓄᓇᑦᑎᓐᓄᐊᖅᑐᖃᖃᑦᑕᓕᕐᒪᑦ ᓇᒧᑐᐃᓐᓇᖅ ᓄᓇᑦᓯᐊᕐᒧᓪᓘᓐᓃᑦ, Quebec-ᑕᕐᕋᖓᓄᓪᓘᓐᓃᑦ, ᒪᑯᐊ ᐃᒐᓛᖅ, ᐊᒻᒪᓗ ᓈᓚᐅᑎᒃᑯᓪᓘᓐᓃᑦ, TV-ᒃᑯᓪᓘᓐᓃᑦ, ᓲᕐᓗ ᑕᒪᐅᓇ, ᓲᕐᓗ ᓴᖅᑭᑎᓐᓇᓱᓪᓗᕆᖕᓂᐊᖅᑕᕗᑦ ᐃᓛ ᐊᒻᒪᓗ ᑕᒪᓐᓇ ᑲᔪᓰᓐᓇᐸᓘᔭᕋᓱᒃᑎᑕᐅᓂᐊᕐᒪᑦ ᑕᐃᑲᙵᑦ ᑲᑎᒪᕕᒡᔪᐊᕐᒥ ᑲᔪᓯᖁᔭᐅᓯᒪᓚᐅᕐᒪᑕ ᑕᒪᕐᒥᐸᓗᒃ ᓲᕐᓗ ᓄᖅᑲᑐᐃᓐᓇᙱᓪᓗᒋᑦ ᑕᕝᕗᖓ ᑲᔪᓯᒃᑲᓐᓂᕐᓂᐊᕋᑦᑕ ᑕᐃᒪ ᑭᖑᓂᐊᒍᑦ ᓲᕐᓗ ᐱᕙᓪᓕᐊᔭᖏᑦ ᑐᓴᖅᓴᐅᕙᓪᓕᐊᓪᓗᕆᖃᑦᑕᕐᓂᐊᖅᑐᒃᓴᐅᔪᑦ. ᑕᐃᒪ ᓂᕆᐅᒍᓐᓇᖅᓯᕕᑕ ᕿᑐᕐᖓᕗᑦ ᒪᑯᐊ ᐃᓕᓐᓂᐊᕈᓐᓇᖅᓯᕙᓪᓕᐊᔪᑦ, ᐃᓕᓐᓂᐊᖅᑎᑕᐅᓂᖓ ᐊᑲᐅᓂᖅᓴᒥᒃ ᐋᖅᑭᒃᑕᐅᔪᓐᓇᖅᓯᔭᕆᐊᒃᖠᖕᒪᖔᑦ ᑕᒫᓂ ᖃᓂᒋᔭᑦᑎᓐᓂ ᓯᕗᓂᒃᓴᑦᑎᓐᓂ. ᐃᓛ ᑕᕝᕘᓇ ᐅᖃᕈᓐᓇᒻᒪᕆᒃᑐᒃᓴᐅᙱᒃᑲᓗᐊᖅᑐᒍᑦ ᓄᐃ ᓵᓕᓂᐊᖅᐸᓘᔭᖅᑰᔨᖕᒪᖔᑦ ᑭᓯᐊᓂ ᖃᐅᔨᒪᑦᑎᐊᖅᑰᕋᑦᑕ ᑕᒪᑦᑕ, ᑕᒪᓐᓇ ᐱᓕᕆᐊᓪᓗᕆᖓ ᓱᒃᑲᐃᑦᑐᓪᓛᓘᕙᖕᒪᑦ ᓇᓂᑐᐃᓐᓇᖅ ᐊᖏᔪᐊᓗᖕᒥ ᐱᓕᕆᐊᕆᔭᐅᓇᓱᒑᖓᑦ. ᑕᒪᓐᓇᓕ ᑭᓯᐊᓂ ᐱᒋᐊᖅᑕᐅᓇᓱᐊᕐᓂᖓ ᒫᓐᓇᒧᑦ ᓲᕐᓗ ᑐᑭᓯᓇᓕᖅᖢᓂ ᐱᒋᐊᖅᑕᐅᓯᒫᓂᓕᖅᑐᖅ. ᐃᒪᓐᓇ ᖃᐅᔨᓴᖅᑕᐅᕙᓪᓕᐊᓕᖅᑐᖅ. ᑕᐃᒪ ᐅᓇᑦᑕᐅᖅ ᐃᓱᒪᒋᐊᖃᕐᒥᒐᑦᑎᒍᑦᑕᐅᖅ ᐅᕙᒍᓪᓕ ᓄᓇᑦᓯᐊᕐᒥᐅᑕᐅᔪᑎᒍᑦ, ᓄᓇᑦᓯᐊᕐᒥᐅᑕᐅᔪᑎᒍᑦ ᐃᓛ ᒫᓐᓇᒧᑦ ᖃᐅᔨᒪᓕᕋᑦᑕ ᑖᒃᑯᐊ ᓄᓇᑦᓯᐊᒃ ᐸᑎᒪᔨᕐᔪᐊᖓ ᐋᖅᑭᒃᓯᓚᐅᖅᓯᒪᖕᒪᑕ, ᐃᓕᓐᓂᐊᕐᓂᐅᑉ ᒥᒃᓵᓄᑦ ᖃᐅᔨᓴᕆᐊᓪᓗᕆᖕᓂᐊᖅᑐᑦ ᑕᒫᓂ ᐅᑭᐅᖅᑕᖅᑐᓕᒫᒥ ᖃᓄᐃᓕᖓᓕᕐᒪᖔᑦ. ᓲᕐᓗᓕ ᑖᓐᓇ ᐱᒋᐊᕌᓂᒃᓯᒪᖕᒪᑦ, ᐊᒻᒪᓗ ᑎᑎᖅᑲᓂᒃᓴᖅᑭᓯᒪᓕᕆᓪᓗᑎᒃ ᑕᒪᓐᓇᓕ ᐱᒋᐊᕌᓂᒃᓯᒪᐸᓘᔭᖅᑲᒻᒥᕈᓐᓃᖅᖢᓂ, ᐊᒻᒪᓗ ᐃᓄᐃᑦᑕᐅᖅ ᓄᓇᖓᓐᓂ ᑕᐃᑲᓂ Quebec-ᑕᕐᕋᖓᓂ ᑖᒃᑯᐊᓕ ᐊᖏᕈᑎᖄᓐᓂᓚᐅᖅᓯᒪᖕᒥᖕᒪᑕ ᒐᕙᒪᒃᑯᓐᓂ ᓄᓇᑖᕋᓱᐊᕐᓂᕐᒧᑦ ᑖᒃᑯᐊ ᒫᓐᓇ ᐋᖅᑭᒃᓯᓯᒫᓂᓕᕐᒥᖕᒪᑕ Kativik School Board-ᖑᓂᕋᖅᑕᐅᕙᒃᑐᖅ ᐃᓕᓐᓂᐊᕐᓂᐅᑉ ᒥᒃᓵᓄᑦ ᑎᒥᓪᓗᕆᒃ ᑕᑲᓇᓂ. ᐊᒻᒪᓗ ᐃᓕᓐᓂᐊᕐᕕᖕᓂ ᐊᑐᖅᑕᐅᓕᖅᖢᑎᒃ ᑖᒃᑯᐊ ᒪᓕᒐᓕᐅᖅᓯᒪᔭᖏᑦ ᐃᓚᖏᑦ. ᑖᒃᑯᐊᓕ ᒪᕐᕈᓗᐊᖅ ᓲᕐᓗ ᐃᓄᐃᑦ ᓄᓇᖏᓐᓂᒃ ᐋᖅᑭᒃᓱᖅᓯᒪᐸᓗᐊᓂᓕᖅᐸᓪᓕᐊᓂᖅᓴᐅᓕᕐᒪᑕ. Labrador-ᒥ ᑭᓯᐊᓂ ᑖᒃᑯᐊ ᓱᓕ ᐱᒋᐊᖅᓯᒪᙱᓪᓗᕆᒃᑐᑦ ᐊᒻᒪᓗ ᖃᐅᔨᓴᖅᑕᐅᕙᓪᓕᐊᔪᒃᓴᐅᓕᖅᑐᒐᓗᐊᖅ ᑭᓯᐊᓂ ᐱᒋᐊᓕᑕᐃᓐᓇᖅᓯᒪᓪᓗ ᓲᕐᓗ ᓴᖅᑭᑦᑐᖃᙱᑦᑐᖅ ᓱᓕ Labrador-ᒥ. ᑖᒃᑯᐊ ᐃᓱᒪᒋᑐᐃᓐᓇᖅᖢᒋᑦ ᑕᕝᕙᓂ ᑲᓇᑕᐅᑉ ᐃᓗᐊᓂ ᑕᐃᒪᓐᓇᐃᓕᖓᑎᓪᓗᑕᓕ ᓯᓚᑖᓂᑦᑕᐅᖅ ᐋᖅᑭᒃᓱᖅᓯᒪᙱᑦᑎᐊᕐᒥᖕᒪᑕ ᑭᓯᐊᓂ ᑐᑭᓯᖃᑎᒌᑦᑎᐊᓚᐅᖅᑐᒍᑦ ᑕᐃᒪᓐᓇᐃᒋᐊᖃᓪᓗᕆᓕᖅᑐᒍᑦ, ᐋᖅᑭᒃᓯᒋᐊᖃᓪᓗᕆᓕᖅᑐᒍᑦ, ᐱᒋᐊᕆᐊᖃᓪᓗᕆᓕᖅᑐᒍᑦ, ᐱᒋᐊᖅᓯᒪᙱᓐᓂᕈᑦᑕ ᑐᑭᓯᓯᒪᑦᑎᐊᓕᕋᑦᑕ ᖃᓄᖅ ᐃᓕᓐᓂᐊᕐᓂᖅ ᑕᒪᓐᓇ ᐅᕙᑦᑎᓐᓄᑦ, ᐃᓅᓯᑦᑎᓐᓄᑦ ᐊᓯᔾᔨᖅᑎᑦᑎᕙᓪᓕᐊᓂᖓ. ᑕᕝᕘᓇ ᑐᑭᓯᖃᑎᒌᑦᑎᐊᓚᐅᕋᑦᑕ. ᑖᒃᑯᐊ ᐅᖃᐅᓯᕆᔪᓯ ᐱᒋᐊᕐᓂᖃᓚᐅᖅᐸᑦ ᒪᑯᓂᖓ ᐃᓕᓐᓂᐊᓕᓵᖅᑐᓂᒃ ᐱᒋᐊᕐᓗᒍ ᒪᑯᓄᖓ ᐃᓅᓱᒃᑐᙳᕐᓂᖓᓄᑦ ᑎᑭᓪᓗᒍ, ᑕᒪᒃᑯᐊ ᖁᑦᑎᒃᑐᒨᖅᐸᓪᓕᐊᓯᒪᓂᓕᒫᖓᓄᑦ ᐅᖃᐅᓯᕆᔭᐅᓚᐅᖅᐸᑦ? ᑖᒃᑯᐊᓗᐊᕐᓕ ᑕᐃᒪᓐᓇᓗ ᐅᖃᐅᓯᖃᓗᐊᓚᐅᙱᑦᑐᒍᑦ ᐃᒪᓐᓇ, ᓲᕐᓗ ᐊᖏᓂᖅᓴᒻᒪᕆᖕᒥᒡᓕ ᑖᓐᓇᓕᒫᖅ ᐃᓕᓐᓂᐊᕐᓂᓕᒫᖅ ᑕᒪᒃᑭᓕᒫᐸᓗᒃᖢᒍ ᐃᒪᓐᓇᖓ ᐅᖃᐅᓯᖃᕐᖔᓚᐅᕋᑦᑕ ᐃᒪᓐᓇ ᐅᑯᐊ ᐱᒋᐊᓕᓵᖅᑐᑦ ᐃᒪᓐᓇᐃᒋᐊᖃᕐᓂᖏᓐᓂᒃ ᐅᖃᙱᒃᑲᓗᐊᖅᖢᑕ ᑭᓯᐊᓂ ᑖᒃᑯᐊᓕ ᐋᖅᑭᒃᓱᐃᔭᐅᕙᓪᓕᐊᓕᕐᒪᕆᒃᐸᑕ ᑖᒃᑯᐊᓕ ᓄᓇᓖᑦ ᐊᔾᔨᒌᙱᑦᑐᑦ ᐃᖕᒥᓂᒃ ᐋᖅᑭᒃᓱᐃᔪᓐᓇᕐᒪᑕ ᖃᓄᕐᓕ ᑕᐅᑐᒍᒪᖕᒪᖔᔾᔪᒃ. ᓲᕐᓗᓕ ᖄᑐᐃᓐᓇᐸᓗᐊᓂᒃ ᐃᓕᓐᓂᐊᕐᓂᐅᑉ ᐅᖃᐅᓯᖃᓗᐊᓚᐅᖅᑐᒍᑦ. ᐊᒻᒪᓕ ᒪᑯᐊ ᒪᒃᑯᒃᑐᑦ ᐃᓄᐃᑦ ᓄᓇᖓᓐᓂ ᖁᑦᑎᖕᓂᖅᐹᒧᑦ ᓯᕗᒧᒃᑳᖓᒥᒃ ᐊᐅᓪᓚᙱᑦᑕᕌᖓᒥᒃ ᐃᓕᓐᓂᐊᕈᓐᓃᑐᐃᓐᓇᖅᐸᖕᓂᖓ ᑕᒪᓐᓇ ᐅᖃᐅᓯᐅᓚᐅᕆᕙ? ᐄ, ᐊᔾᔨᒌᙱᑦᑐᓂᒃ, ᐄ, ᑕᒪᓐᓇ ᐅᖃᐅᓯᐅᓚᐅᖅᑐᖅ, ᐅᕙᑦᑎᑐᑦᑎᐊᖅᑕᐅᖅ ᐃᓕᖅᑯᓯᖃᖅᐸᒃᑐᕕᓃᑦ ᑕᒫᓂ ᑲᓇᑕᒥᐅᑕᐅᙱᑦᑑᒐᓗᐊᖅ ᓄᓇᖃᖅᑳᖅᑐᕕᓃᑦ ᓲᕐᓗ ᐃᓚᖏᑦ ᒪᒃᑯᒃᑐᐃᑦ ᐊᒥᓱᐃᑦ ᐃᓕᓐᓂᐊᕌᓂᙱᓪᓗᑎᒃ ᓄᖅᑲᖅᑐᑦ, ᐊᒻᒪᓗ ᖃᓪᓗᓈᑎᑐᑦ ᐃᓛ ᓄᓇᑦᑎᓐᓂᓕᒫᓂ ᐃᓄᐃᑦ ᓄᓇᖏᓐᓂ ᖃᓪᓗᓈᑎᑐᑦ ᐅᖃᓪᓚᒍᓐᓇᓗᐊᙱᓪᓗᑎᒡᓗ ᐃᓄᒃᑎᑐᓪᓗ ᐅᖃᓪᓚᒍᓐᓇᓗᐊᙱᓪᓗᑎᒃ ᓲᕐᓗ ᑖᓐᓇ ᐊᔪᕈᑎᐅᕙᓪᓕᐊᑐᐃᓐᓇᕐᓂᐊᖅᑰᔨᖕᒪᑦ ᑭᖑᕚᒃᓴᕗᑦ ᐃᓱᒪᒋᓪᓗᒋᑦ. ᑕᒪᓐᓇ ᐅᖃᐅᓯᕆᔭᐅᑦᑎᐊᓪᓗᕆᓚᐅᖅᑐᖅ ᐊᒻᒪᓗ ᑲᓇᑕᒥᐅᑕᐅᙱᑦᑑᒐᓗᐊᖅ ᑕᒪᒃᑯᐊ ᕿᕐᓂᖅᑕᓪᓗᕆᑯᓗᐃᓪᓘᓐᓃᑦ ᐊᐅᔅᑎᕆᓕᐊᒥᐅᑕᑦ ᑕᐃᒪᓐᓇᑦᑎᐊᖅᑕᐅᖅ ᐃᓕᖅᑯᓯᖃᖅᑐᕕᓃᑦ ᐅᕙᑦᑎᑐᑦ. ᑕᒪᓐᓇ ᐅᔾᔨᕆᓗᐊᕐᓂᑯᒧᑦ ᑖᔅᓱᒧᖓᓕ ᑕᕝᕙ ᖃᐅᔨᒪᓕᖅᐳᒍᑦ ᑖᓐᓇ ᐃᓕᓐᓂᐊᕐᓂᖅ ᐋᖅᑭᒃᑕᐅᕙᒃᑐᖅ ᐅᕙᑦᑎᓐᓄᑦ ᓈᒻᒪᙱᑦᑐᖅ. ᑖᓐᓇ ᓈᒻᒪᙱᑦᑐᓯᕆᔭᖓᑕ ᐃᓚᖓ ᐅᖃᐅᓯᕆᔪᓐᓇᖅᐱᐅᒃ? ᓇᐃᑦᑐᒥᐅᒍᓗ ᐅᖃᕐᔪᒍᓐᓇᑐᐃᓐᓇᕋᓗᐊᖅᑐᖓ ᐅᕙᖓ ᑐᑭᓯᓯᒪᔭᓐᓂᒃ ᐃᒪᓐᓇᐃᓕᖓᒻᒪᑦ ᓲᕐᓗ. ᑕᒪᒃᑯᐊ ᐃᓕᓐᓂᐊᕈᑎᓕᒫᑦ ᑕᒪᕐᒥᑦᑎᐊᖅ ᓇᓂᑐᐃᓐᓇᖅ ᐃᓕᓐᓂᐊᕐᕕᖕᓂ ᑕᒫᓂ ᐅᑭᐅᖅᑕᖅᑐᒥ, ᓄᓇᑦᓯᐊᕐᒦᒃᑲᓗᐊᖅᐸᓪᓘᓐᓃᑦ, ᓛᕐᐸᑐᐊᕐᒦᒃᑲᓗᐊᖅᐸᓪᓘᓐᓃᑦ, ᓲᕐᓗ ᖃᓪᓗᓈᑦ ᐃᓕᖅᑯᓯᖏᓐᓂᑐᐃᓐᓇᑦᑎᐊᖅ ᐅᓂᒃᑳᖅᓯᒪᓲᖕᒪᑕ ᑕᒪᒃᑯᐊ ᐃᓕᓐᓂᐊᕈᑕᐅᔪᑦ. ᐅᕝᕙᓘᓐᓃᑦ ᐃᓗᐊᓃᑦᑐᑦ ᐅᓂᒃᑳᖅᓯᒪᔪᑦ ᐃᖅᑭᓖᑦ ᐅᓇᓖᑦ ᓵᓚᐅᙱᓐ ᐱᐅᑎᑕᐅᓗᐊᙱᓪᓗᑎᒃ. ᐅᓇᓕᐅᙱᒃᑲᓗᐊᖅᖢᑕ ᓲᕐᓗ ᑖᓐᓇ ᐊᖏᖃᑎᒌᒍᓐᓇᕋᑦᑎᒍ ᑕᐃᒃᑯᐊ ᐅᖃᖅᐸᒃᑎᓪᓗᒋᑦ ᐅᓇᓖᑦ ᐅᓂᒃᑲᐅᓯᕐᓂᒃ ᐱᐅᙱᑎᑕᐅᓗᐊᖅᐸᒃᑐᒍᑦ. ᓲᕐᓗ ᑕᒪᒃᑯᐊᓪᓚᐃᑦ. ᑕᐃᒪᓐᓇ ᓈᒻᒪᓗᐊᖅᑰᔨᖏᒻᒪᑦ ᐅᕙᑦᑎᓐᓄᓪᓕ. ᐃᓅᓯᖃᕐᒥᒐᑦᑕᑦᑕᐅᖅ ᐅᓂᒃᑲᐅᓯᕐᔪᐊᖃᕋᓗᐊᕆᕗᒍᑦᑕᐅᖅ ᓯᕗᓪᓕᕕᓂᖅᐳᑦᑕᐅᖅ ᐃᒪᓐᓇᐃᑉᐸᓗᐊᖅᑑᒐᓗᐊᑦ ᑭᓯᐊᓂ ᐃᓕᓐᓂᐊᕈᓯᓐᓂᒃ ᑕᒪᓐᓇ ᑕᑯᒃᓴᐅᙱᑦᑎᐊᕐᖓᑦ. ᐊᒻᒪ ᑕᒪᒃᑯᐊ ᐃᓅᓱᒃᑑᓪᓗᑎᒃ ᐃᓕᓐᓂᐊᕐᓂᕐᒥᒃ ᓄᖅᑲᖃᑦᑕᖅᑐᑦ ᖃᓄᕐᓕ ᓯᕗᓂᒃᓴᖓᓄᑦ ᐋᖅᑭᒃᑕᐅᓯᒪᔪᓐᓇᕐᒪᖔᑦ ᐃᒪᓐᓇᓘᓐᓃᑦ, ᓇᖕᒥᓂᕐᒥᒍᑦ ᐃᓕᓐᓂᐊᕈᑎᒥᓂᒃ ᐱᖃᑦᑕᕐᓗᓂ ᓇᒧᒃᑭᐊᖅ ᐊᐅᓪᓚᖅᑎᖃᑦᑕᕐᓗᓂᐅᒃ ᐅᕝᕙᓘᓐᓃᑦ ᐃᒻᒪᖄ ᐃᓐᓇᐃᑦ ᐃᓕᓐᓂᐊᕐᕕᖓᓐᓄᑦ ᐅᑭᐅᖏᑦ ᓈᒻᒪᒃᐸᑕ ᓇᐅᒃᑯᑦ ᑕᒪᓐᓇ ᐋᖅᑭᒃᑕᐅᒃᑲᓐᓂᕈᓐᓇᕐᒪᖔᑦ ᐃᓅᓱᒃᑐᐃᑦ ᒥᒃᓵᓄᑦ ᐅᖃᐅᓯᕆᔭᐅᓯᒪᓚᐅᕆᕙ? ᐅᖃᐅᓯᕆᔭᐅᓗᐊᒻᒪᕆᒃᑐᒃᓴᐅᓚᐅᙱᑦᑑᒐᓗᐊᑦ ᑕᑲᓇᓂ ᐃᒻᒪᑲᓪᓛᕐᔫᓕᕐᒪᓂᓛᒃ ᑕᐃᒪ ᐃᖅᑲᐅᒪᓗᐊᙱᐊᕐᔪᒃᑲᒃᑯ ᑭᓯᐊᓂ ᐅᖃᐅᓯᕆᔭᐅᒻᒪᕆᓚᐅᖅᑐᒃᓴᐅᙱᑦᑑᒐᓗᐊᑦ ᖃᐅᔨᒪᒐᓗᐊᖅᑐᒍᓪᓕ ᐅᕙᒍᑦ ᐃᒪᓐᓇ, ᑕᒪᒃᑯᐊ ᐃᓱᒪᒋᓗᐊᖅᖢᒋᑦ ᐃᓐᓇᐃᑦ ᐃᓕᓐᓂᐊᕐᕕᖏᑦ, ᐃᓐᓇᐃᑦ ᐃᓕᓐᓂᐊᕐᕕᖃᓲᖑᒻᒪᑕ ᓄᓇᓕᓕᒫᐸᓗᖕᓂ ᐊᒻᒪᓗ ᐃᓐᓇᐃᑦ ᐃᓕᓐᓂᐊᕐᕕᖓ ᑖᓐᓇ ᓱᓇᑐᐃᓐᓇᕐᒥᒃ ᐊᑐᕈᓐᓇᕐᒪᑦ ᐊᑐᑦᑎᐊᒃᑲᓐᓂᓚᐅᕐᓚᕗᑦᑐᖅ ᐅᑯᐊ ᐃᓐᓇᐃᑦ ᐃᓕᓐᓂᐊᕐᕕᖏᑦ ᐃᒪᓐᓇᐃᑦᑐᓂᒃ, ᓲᕐᓗ ᓴᖅᑭᔮᖅᑎᑦᑎᖔᖅᐸᓕᕐᓗᑎᒃ ᑕᒪᒃᑯᐊᓗ ᐃᓕᓐᓂᐊᕈᓐᓃᖅᑐᕕᓂᒃ ᓲᕐᓗ ᑖᒃᑯᓄᖓ ᒪᒃᐱᖅᓯᒪᑦᑎᐊᓪᓗᕆᓕᕐᓗᓂ ᐃᓐᓇᐃᑦ ᐃᓕᓐᓂᐊᕐᕕᖓᑦ ᓱᓇᑐᐃᓐᓇᑦᑎᐊᓪᓗᕆᖕᓂᒃ ᐊᑐᖅᑕᐅᔪᓐᓇᕋᓗᐊᕐᒪᑦ ᓄᓇᓕᖕᓂᒃ ᐊᐅᓚᑕᐅᔪᓐᓇᑦᑎᐊᓪᓗᕆᖃᑦᑕᕋᓗᐊᕐᒪᑕ ᑕᒪᒃᑯᐊ ᐃᓐᓇᐃᑦ ᐃᓕᓐᓂᐊᕐᕕᖏᑦ ᒪᓂᑐᐃᓐᓇᑦᑎᐊᕋᓗᐊᕐᒪᑕ ᑭᓯᐊᓂ ᓴᖅᑭᕝᕕᐅᓚᐅᖅᓯᒪᙱᒻᒪᑕ ᖃᓄᕆᑦᑐᒥᒃ ᐃᓕᓐᓂᐊᖅᑎᑦᑎᖁᕕᑦᑎᒍᑦ ᐃᓕᔅᓯᓐᓄᑦ, ᐃᓕᓐᓂᐊᙱᑦᑐᓯᒍᑦ. ᐃᓕᓐᓂᐊᕈᓐᓃᕌᖓᑦ ᑭᓇᑐᐃᓐᓇᖅ ᒪᒃᑯᒃᑐᖅ, ᑕᐃᑯᖓ ᐃᓐᓇᐃᑦ ᐃᓕᓐᓂᐊᕐᕕᖓᓄᐊᕈᓐᓇᕐᒪᑦ, ᓄᓕᐊᓂᒃᑲᓗᐊᕐᓂᖅᐸᓪᓘᓐᓃᑦ, ᓄᓕᐊᖃᕋᓗᐊᕈᓂᓘᓐᓃᑦ, ᕿᑐᕐᖓᖃᕋᓗᐊᕈᓂᓘᓐᓃᑦ, ᐃᓕᓐᓂᐊᙱᓐᓇᕈᓐᓇᕐᒪᑦ, ᐃᓕᓐᓂᐊᕐᓂᕈᓇ ᒫᓐᓇᓗᐊᖅ ᐱᒋᐊᖃᓗᐊᓕᕐᒪᑦ. ᑕᒪᓐᓇ ᓯᓚᕐᔪᐊᓕᒫᒥ ᐃᓕᓴᕆᔭᐅᖅᑰᔨᓚᐅᖅᐸ ᐱᔭᕆᐊᖃᓗᐊᕕᓕᕐᓂᖓ? ᐄᑦᑎᐊᖅ. ᐃᓕᓐᓂᐊᕐᓂᑐᐃᓐᓇᐅᙱᑦᑐᖅ, ᒐᕙᒪᓕᕆᓂᖅ, ᑮᓇᐅᔭᓕᕆᓂᖅ, ᐊᔾᔨᒌᙱᑦᑐᓪᓛᓗᐃᑦ. ᓲᕐᓗ ᑖᒃᑯᐊ ᐅᖃᖅᑲᐅᒐᒪ ᓯᕗᓪᓕᕐᒥ ᑕᓪᓕᒪᐃᑦ ᐊᔾᔨᒌᙱᑦᑐᑦ ᑲᑎᒪᕝᕕᐅᓚᐅᕐᒪᑕ ᑕᐃᑲᓂ, ᐃᓕᓐᓂᐊᕐᓂᒧᓪᓕ ᑲᑎᒪᔭᖅᑐᓚᐅᕋᒪ. ᑖᒃᑯᐊᓕ ᑲᑎᓕᒫᖅᖢᒋᑦ ᑐᑭᓯᖃᑎᒌᑦᑎᐊᓚᐅᖅᑐᒍᑦ. ᑕᑯᒋᓈ ᓄᓇᖃᖅᑳᓚᐅᖅᓯᒪᓪᓗᑕ, ᓱᓇᐅᒋᔭᐅᙱᓗᐊᓕᖅᖢᑕ, ᓯᐊᓛᕆᔭᐅᓪᓗᑕ, ᐊᐅᓚᑕᐅᓗᐊᓕᖅᖢᑕ, ᐅᕙᒍᑦ ᐱᔪᒪᔭᑦᑎᓐᓂᒃ ᐱᔪᓐᓇᕈᓐᓃᖅᑎᓪᓗᑕ, ᑖᔅᓱᒥᖓ ᑲᑐᔾᔨᖃᑎᒌᑦᑎᐊᒃᑲᓐᓂᓚᐅᖅᑕ, ᓲᕐᓗ ᐅᕙᒍᑦᑕᐅᖅ ᐃᓅᓯᖃᓚᐅᕋᓗᐊᕐᒥᒐᑦᑕ, ᑕᒪᓐᓇᑦᑕᐅᖅ ᐊᓯᐅᔨᔪᒪᙱᒃᑲᓗᐊᕋᑦᑎᒍᑦ. ᖃᓚᔭᐅᔪᒪᑐᐃᓐᓇᙱᓐᓇᑦᑕ ᓲᕐᓗ ᑖᔅᓱᒥᖓ ᐊᑕᐅᓯᓗᐊᕐᒥᒃ ᑐᑭᓯᖃᑎᒌᑦᑎᐊᓚᐅᖅᑐᖅ ᑕᑲᓇᓂ ᑲᑎᒪᕝᕕᒡᔪᐊᕐᒥ. ᐄ, ᑕᒫᓂ ᑕᐃᒪ ᖃᐅᔨᒪᔭᐃᑦ ᓇᓗᓇᙱᒻᒥᖕᒪᑦ ᐃᓄᐃᑦ ᓄᓇᖓᓐᓂ, ᐃᒪᓐᓇ grade-ᖏᑦ ᖁᑦᑎᒃᑲᓗᐊᖅᑎᓪᓗᒋᑦ ᑖᓐᓇ ᖃᐅᔨᒪᓂᖓ grade-ᖓᓂᒃ ᐊᑦᑎᖕᓂᖅᓴᑯᓘᖃᑦᑕᕐᒥᖕᒪᑦ ᑕᑉᐹᓂ ᐃᓄᐃᑦ ᓄᓇᖓᓐᓂ. ᑕᒪᓐᓇᓕ ᖃᓄᖅ grade-ᖓᓄᑦ ᖃᐅᔨᒪᓂᖓ ᐊᖑᑎᑕᐅᓇᓱᒡᔫᒥᔪᓐᓇᕐᒪᖔᑦ ᐅᖃᐅᓯᐅᓚᐅᕆᕙ? ᐃᓛ, ᐅᖃᖅᑲᐅᑎᓪᓗᖓ ᑖᔅᓱᒪ ᐃᓕᓐᓂᐊᕐᓂᐅᑉ ᖄᕐᔪᐊᐸᓘᔭᖓᓂᒃ ᐅᖃᐅᓯᖃᕐᓂᖅᓴᐅᕌᕐᔪᓚᐅᕋᑦᑕ ᑕᒪᒃᑯᐊ ᐃᓗᐊᓃᑦᑐᓪᓕ ᖃᐅᔨᓴᖅᑕᐅᒃᑲᓐᓂᓪᓗᕆᖕᓂᐊᖅᑐᑦ ᖃᐅᔨᒪᔭᐅᑦᑎᐊᓕᖅᖢᑎᒡᓗ ᑕᐃᒪᓐᓇᐃᑦᑐᑦ ᑖᓐᓇ ᐊᐱᖅᑯᑎᒋᔭ ᑕᐃᒪᓐᓇᐃᑦᑎᐊᓪᓗᕆᖕᒪᑦ. ᓲᕐᓗ ᐱᒋᐊᒻᒪᕆᓕᖅᐸᓪᓕ ᑕᒪᓐᓇ ᖃᓄᖅ ᐋᖅᑭᒃᓱᖅᑕᐅᒃᑲᓐᓂᕐᓂᐊᕐᒪᖔᑦ ᑕᒪᒃᑯᐊᓕ, ᐄ, ᐃᒪᓐᓇ ᐃᓱᒪᒋᔭᐅᒃᑲᓐᓂᕐᓂᐊᖅᑐᑦ. ᑭᓯᐊᓂᓕ ᑕᒪᓐᓇ ᐃᓕᓐᓂᐊᕐᓂᓕᒫᖅ ᖃᓄᖅ ᐊᑑᑎᖃᒃᑲᓐᓂᕈᓐᓇᖅᐸ ᐅᕙᑦᑎᓐᓄᑦ ᐃᒪᓐᓇ ᐃᓱᒪᖔᕐᓂᖅᓴᐅᓪᓗᑕ ᑕᒪᒃᑯᐊ ᐳᐃᒍᙱᒃᑲᓗᐊᖅᖢᑎᒍᑦᑕᐅᖅ ᐊᐱᖅᑯᑎᒋᖅᑲᐅᔭᑦᑎᓐᓂ. ᑖᒃᑯᐊ ᑕᕝᕙ ᐃᓕᓐᓂᐊᕐᓂᐅᑉ ᒥᒃᓵᓄᑦ, ᑕᒪᓐᓇ ᑕᒪᑐᒥᖓ ᐱᔾᔪᑎᓖᑦ ᑭᓇᒃᑯᓪᓕ ᐊᒃᓱᕉᑎᖃᓗᐊᖅᑰᔨᕙᑦ ᐱᒋᐊᖅᑎᑦᑎᓪᓚᕆᒐᓱᒃᖢᑎᒃ ᐃᑲᔪᕋᓱᓪᓚᕆᒃᑐᑦ? ᑭᓇᒃᑯᓪᓘᓐᓃᑦ ᑲᑐᔾᔨᖃᑎᒌᒃᐸᑦ ᐃᓕᓐᓂᐊᕐᓂᐅᑉ ᒥᒃᓵᓄᑦ ᐋᖅᑭᑦᑎᐊᖅᓯᒪᓇᓱᖕᓂᕐᒧᑦ? ᑲᑐᔾᔨᖃᑎᒌᓪᓚᑦᑖᕐᒥᒃ ᐱᑕᖃᙱᑦᑑᒐᓗᐊᖅ ᓯᓚᕐᔪᐊᓕᒫᒧᑦ ᑖᔅᓱᒧᖓ ᐊᒃᑐᐊᔪᒧᑦ. ᑭᓯᐊᓂᓕ ᑕᒫᓂ ᓄᓇᑦᑎᓐᓂ ᐅᑭᐅᖅᑕᖅᑐᒥᓕ ᐃᓛ ᒫᓂ ᓄᓇᑦᓯᐊᕐᒥ ᓲᕐᓗ ᑖᒃᑯᐊ ᐊᕕᒃᑐᖅᓯᒪᔪᑦ ᐃᖕᒥᓂᒃ ᑎᒥᖃᓕᐊᓂᖕᒪᑕ, ᐊᒻᒪᓗ ᑖᒃᑯᐊ ᒐᕙᒪᒃᑯᓐᓄᑦ ᐋᖅᑭᒃᓯᐅᖃᑎᒌᕙᓪᓕᐊᓕᖅᖢᑎᒃ ᒫᓂᓕ ᓄᓇᑦᓯᐊᕐᒥ ᑕᐃᒪᓐᓇᐃᑦᑐᖃᓕᐊᓂᒃᑑᒐᓗᐊᕐᓕ, ᑭᓯᐊᓂᓕ ᑕᑲᓇᓂ ᑲᑎᒪᓂᕐᔪᐊᕐᒥ ᓲᕐᓗ ᐃᒪᓇ ᑎᒥᓪᓚᑦᑖᕐᒪᑦ ᓴᖅᑭᑦᑐᖃᓚᐅᙱᑦᑑᒐᓗᐊᖅ ᐃᓕᓐᓂᐊᕐᓂᐅᑉ ᒥᒃᓵᓄᑦ ᓯᓚᕐᔪᐊᓕᒫᒧᑦ ᐊᒃᑐᐊᓂᐊᖅᑐᒧᑦ. ᑭᓯᐊᓂ ᓴᖅᑭᔮᖅᑐᖄᓐᓂᓕᕐᒪᓪᓕ ᐊᔾᔨᒌᙱᑦᑐᓂᒃ ᓄᓇᓕᖕᓂ ᒫᓂ ᐅᑭᐅᖅᑕᖅᑐᒥ. ᐄ, ᑖᒃᑯᐊ ᐅᑭᐅᖅᑕᖅᑐᒥ ᐱᓇᓱᐊᕐᓂᕋᓚᐅᑲᒃᑕᑎᑦ ᑭᓇᒃᑯᓪᓚᕆᐅᒻᒪᖔᑕ ᐅᖃᐅᓯᕆᔪᓐᓇᕋᕕᒋᑦ. ᓇᑭᙶᓪᓚᕆᒃᓯᒪᖕᒪᖔᑕ ᑖᒃᑯᐊ ᑎᒥᐅᔪᑦ. ᐅᕝᕙᓘᓐᓃᑦ ᓄᓇᓖᑦ ᐊᒡᒍᖅᑐᖅᓯᒪᓂᖓ ᒪᓕᒃᖢᒍ ᑎᒥᒋᔭᐅᑦᑕᖅᑐᖃᖅᐸᑦ. ᑭᓇᒃᑯᓪᓘᓐᓃᑦ ᑖᒃᑯᓇᙵᑦ ᐅᖃᕐᕕᐅᔪᓐᓇᖅᑐᑦ, ᓄᐃᑎᑦᑎᓇᓱᓪᓚᕆᒃᑐᑦ ᑕᐃᒃᑯᐊ ᑭᓇᒃᑰᖕᒪᖔᑕ ᐅᖃᐅᑎᑦᑎᒋᔪᓐᓇᖅᐱᒋᑦ? ᐃᓛ ᕿᑭᖅᑖᓗᖕᒥ ᑕᐃᒪ ᐱᑕᖃᓪᓚᕐᒪᑦ, ᑖᒃᑯᐊ ᕿᑭᖅᑖᓗᖕᒥ ᐃᓕᓐᓂᐊᖅᑐᓕᕆᔨᓂᑕᐃᔭᐅᔪᑦ. ᑖᒃᑯᐊᓕ ᑭᒡᒐᖅᑐᐃᔨᒻᒪᕆᐅᔪᑦ ᕿᑭᖅᑖᓗᓕᒫᒧᑦ ᑐᕌᖓᓪᓗᓂ ᐃᓕᓐᓂᐊᕐᓂᒧᑦ ᒥᒃᓵᓄᑦ ᐃᒃᓯᕙᐅᑕᖃᖅᖢᑎᒃ ᑕᒪᒃᑯᐊ ᓄᓇᓕᓕᒫᑦ ᐃᓕᓐᓂᐊᖅᑐᓕᕆᔩᑦ ᐊᖓᔪᖅᑳᖏᑦ, ᓲᕐᓗ ᑖᓐᓇ ᑎᒥᓪᓗᕆᐅᓪᓚᕐᒪᑦ ᕿᑭᖅᑖᓗᖕᒥ. ᑭᕙᓪᓕᕐᒥᑦᑕᐅᖅ ᑕᐃᒪ ᑎᒥᑖᖅᓯᒪᓕᕐᒥᔪᑦ ᑕᐃᒪᓐᓇ ᐃᓕᖅᑯᓯᖃᑦᓯᐊᖅᑐᒥᒃ, ᑕᐅᓇᓂᓕ ᐃᓛ Quebec-ᑕᕐᕋᖓᓂ ᑖᒃᑯᐊ Kativik School Board-ᖑᓕᕐᒪᑕ, ᑎᒥᓪᓗᕆᐅᓪᓗᓂ ᐃᓕᓐᓂᐊᕐᓂᖅ ᐊᓯᔾᔨᕈᓐᓇᓪᓗᕆᓪᓱᓂᔾᔪ ᐃᖕᒥᓄᑦ ᐱᐅᒋᓂᖅᓴᒥᓄᑦ. ᓲᕐᓗ ᑕᒪᔾᔭᐅᖕᒪᑕ ᑖᒃᑯᐊ ᑕᒡᕙ. ᖁᔭᓐᓇᒦᒻᒪᕆᐊᓗᒃ ᑕᒪᐅᙵᕈᓐᓇᓚᐅᖅᑲᐅᒐᕕᑦ ᐹᐅ. ᖁᔭᓐᓇᒦᒃ.